Aling Mathura Elda tikin, na do Jashpur College re lecturer leka mena ling. Ente esu rasa ge adayena, aling pete, saben ko arte johar ling chalabue. Je tisinga lekan din re abu nen Similipal Bhavan re Ot Guru Kol Lakobodra tikine 105 sirme manating dileng seseniana. No nintare rasate hoko abu nen japa japa ren, Jashpur japa ren haga ko misi ko huju kente rasate ko susun dureng tene ondo bonga buru ko hubayana. Ente saben ko jagar sare tana je abu e guru gomke tikine jung kukumu taikina abu ho kowa porichoy eme lagid bhasa idikete, chiti idikete. Ena pure te pure saben disum re abu ho ko mena disum re bu prochar prosar ya mente saben ko jagar sar kida. Ado ina riya mamarang ondo jokoi chitan pat rakab lagid abu sanam haga ko misi ko ho hayom kabu ringiya, ho tebu jagariya, school rio, college rio, chi ondo eta takru napam rio, abu e bhasa te ho hayom mente abu bu porichoy bu emecha. Ondo nije ku abu nije nije chimiteng buruye ni abu ko ho ko mente jokoi abu bu rasancha. Chimiteng abu e kuem re, jiri re, uru sanang re, ale ho ko mente duler hujue, rasa hujue, en musinge tege abu ho hude riya maskal ayarpa te chilike sesena ena ko urum dayo, chirgel dayo, atakar dayo. Ar emienge aling jagar kete, tisinge din re, hirle ote guru, ol guru, ot Lakobodra tikine kata mochang re, ondo akine duler saben kota aling chalabu tare, hirle ot guru Lakobodra tikin saben miteng joron jitkin taikina. Johar. Sugitian saheb ke jagar keda. Madam, tising ot guru Kol Lakobodra jonom din babud te mit bar. Johar ge. Aling Parvati Birue. Tising akin na 19 ᱟᱸᱰᱚ 19 ᱥᱮᱯᱴᱮᱢᱵᱚᱨ ᱨᱮᱠᱤᱱ ᱡᱚᱱᱚᱢ ᱞᱮᱱᱟ᱾ ᱛᱚ ᱮᱱ ᱡᱚᱱᱚᱢ ᱫᱤᱞᱤᱝ ᱢᱟᱱᱟᱛᱤᱝ ᱨᱮ ᱛᱤᱥᱤᱝ ᱡᱚᱥᱤᱯᱩᱨ ᱥᱤᱢᱲᱤᱯᱟᱲ ᱵᱷᱚᱵᱚᱱ ᱨᱮ ᱱᱮᱱᱛᱟᱜ ᱨᱮ ᱡᱟᱦᱩ ᱰᱚᱠᱚ ᱦᱮᱥᱟ ᱛᱤᱠᱤᱝ ᱮ ᱰᱮᱸᱜᱟᱛᱮ ᱱᱮᱱᱛᱟᱜ ᱨᱮ ᱟᱹᱠᱤᱝ ᱮ ᱯᱨᱚᱛᱤᱢᱩᱨᱛᱤ ᱫᱩᱵᱮ ᱠᱟᱱᱟ᱾ ᱟᱸᱰᱚ ᱛᱤᱥᱤᱝ ᱱᱮᱱᱛᱟᱜ ᱨᱮ ᱟᱵᱩ ᱢᱚᱭᱩᱨᱵᱷᱚᱸᱡᱽ ᱨᱮᱱ ᱠᱚᱱᱟ ᱠᱚᱪᱟᱭ ᱛᱮ ᱢᱮᱱ ᱠᱮᱫ ᱨᱮᱫᱚ ᱟᱵᱩ ᱢᱚᱭᱩᱨᱵᱷᱚᱸᱡᱽ ᱨᱮᱭᱟᱜ ᱢᱟᱱᱮ ᱞᱟᱥᱴ ᱟᱵᱩ ᱠᱚᱱᱟ ᱪᱤ ᱵᱚᱲᱥᱟᱭ ᱠᱷᱩᱱᱴᱟ ᱵᱞᱚᱠ ᱯᱟ ᱠᱚᱭ ᱛᱮ ᱟᱵᱩ ᱦᱟᱜᱟ ᱠᱚ ᱥᱟᱵᱤᱱ ᱵᱞᱚᱠ ᱮ ᱛᱮᱱᱠᱟ ᱠᱚ ᱥᱮᱴᱮᱨ ᱟᱠᱟᱱ ᱜᱮᱭᱟ᱾ ᱚᱱᱟ ᱵᱩ ᱱᱮᱞ ᱫᱟᱭᱮ ᱠᱚ ᱜᱮᱭᱟ ᱥᱟᱵᱤᱱ᱾ ᱛᱚ ᱮᱱᱟ ᱢᱮᱱᱛᱮ ᱥᱩᱨᱟᱥᱟ ᱜᱮ ᱪᱤᱨᱜᱮᱞᱚᱜ ᱛᱟᱱᱟ᱾ ᱟᱸᱰᱚ ᱥᱮᱱᱚᱜ ᱮᱱ ᱥᱤᱨᱢᱮ ᱫᱚ ᱢᱟᱨᱟᱝ ᱦᱚᱵᱟ ᱞᱮᱱ ᱛᱟᱭ ᱠᱤᱱᱟ, ᱱᱟ ᱡᱟᱦᱩ ᱢᱮᱱᱛᱮᱭᱟᱜ ᱜᱟᱢᱟ ᱠᱚ ᱤᱫᱤ ᱠᱮᱛᱮ ᱟᱵᱩ ᱠᱚᱢ ᱥᱚᱢ ᱯᱨᱳᱜᱨᱟᱢ ᱦᱚᱵᱟ ᱠᱟᱱᱟ᱾ ᱡᱟᱦᱩ ᱱᱮᱱ ᱫᱤᱱ ᱨᱮ ᱱᱟ ᱟᱵᱩ ᱢᱤᱫᱛᱮ ᱠᱟᱱᱟ᱾ ᱟᱸᱰᱚ ᱱᱤᱱᱟ ᱜᱮ ᱟᱹᱞᱤᱧ ᱥᱚᱱᱫᱮᱥ ᱞᱤᱧ ᱮᱢᱟ ᱵᱩ, ᱡᱮᱦᱮᱛᱩ ᱟᱵᱩ ᱢᱮᱱᱫᱚ ᱟᱵᱩ ᱥᱚᱢᱟᱡᱽ ᱨᱮᱜᱮ ᱟᱵᱩ ᱢᱟᱱᱮ ᱟᱜᱽᱲᱟ ᱵᱟᱜᱽᱲᱟ ᱵᱩ ᱢᱟᱱᱟᱛᱤᱝ ᱛᱮᱱᱮ, ᱤᱱᱟ ᱜᱮ ᱢᱮᱱᱫᱚ ᱫᱩᱠᱩ ᱪᱤᱨᱜᱮᱞᱚᱜ ᱛᱟᱱᱟ᱾ ᱚᱠᱚᱱ ᱦᱟᱜᱟ ᱠᱚ ᱪᱤ ᱟᱵᱩ ᱥᱚᱢᱟᱡᱽ ᱨᱮᱱ ᱜᱮ ᱟᱵᱩ ᱢᱟᱱᱮ ᱦᱚᱞᱟ ᱦᱚᱞᱟ ᱛᱮᱨ ᱢᱩᱥᱤᱝ ᱚᱠᱚᱱᱟ ᱪᱤ ᱟᱵᱩ 17 ᱛᱟᱹᱨᱤᱠᱷ ᱫᱤᱱ ᱢᱟᱱᱟᱛᱤᱝ ᱦᱚᱵᱟᱭᱮᱱᱟ᱾ ᱟᱸᱰᱚ ᱛᱤᱥᱤᱝ ᱫᱤᱱ ᱵᱩ ᱢᱟᱱᱟᱛᱤᱝ ᱛᱮᱱᱮ ᱮᱱᱫᱚ ᱢᱮᱱᱰᱚ ᱜᱚᱢᱠᱮᱭᱟᱜ ᱜᱮ ᱡᱩᱫᱤ ᱟᱵᱩ ᱵᱟᱨ ᱫᱤᱱ ᱵᱩ ᱢᱟᱱᱟᱛᱤᱝ ᱮ, ᱟᱵᱩ ᱥᱚᱨᱠᱟᱨ ᱛᱟᱜ ᱨᱮ ᱡᱩᱫᱤ ᱚᱠᱚᱱᱟ ᱟᱵᱩ ᱪᱷᱩᱴᱤ ᱢᱮᱱᱛᱮ ᱢᱮᱱᱰᱚ ᱟᱵᱩ ᱰᱤᱢᱟᱱᱰ ᱡᱩᱫᱤ ᱵᱩ ᱨᱤᱠᱟᱹᱭᱟ ᱦᱤᱡᱩᱜ ᱛᱮᱱ ᱫᱤᱱ ᱨᱮ, ᱮᱱᱫᱚ ᱫᱚ ᱟᱵᱩ ᱚᱠᱚᱱᱟ ᱟᱵᱩ ᱫᱚ ᱪᱷᱩᱴᱤ ᱢᱮᱱᱛᱮ ᱫᱚ ᱟᱵᱩ ᱫᱚ ᱮᱢᱟ ᱵᱩ ᱢᱮᱱᱛᱮᱭᱟ᱾ ᱮᱱᱫᱚ ᱚᱠᱚᱱᱟ ᱪᱤ ᱟᱠᱚ ᱟᱸᱜᱟᱭ ᱯᱩᱱᱟᱭ ᱢᱮᱱᱛᱮ ᱠᱚ ᱢᱟᱱᱟᱛᱤᱝ ᱮ ᱛᱟᱱᱟ᱾ ᱮᱱᱫᱚ ᱟᱸᱰᱚ ᱚᱱᱟ ᱟᱵᱩ ᱰᱮᱴ ᱨᱮᱵᱩ ᱢᱟᱱᱟᱛᱤᱝ ᱛᱮᱱᱮ, ᱮᱱᱫᱚ ᱟᱵᱩ ᱰᱮᱴ ᱦᱤᱥᱟᱹᱵ ᱪᱮ ᱮᱢᱟ ᱵᱩ ᱮ, ᱪᱤ ᱟᱱᱟ ᱟᱸᱜᱟᱭ ᱯᱩᱸᱜᱟᱭ ᱦᱤᱥᱟᱹᱵ ᱮᱢᱟ ᱵᱩ ᱮ᱾ ᱮᱱᱫᱚ ᱮᱱᱮ ᱮᱱᱟ ᱜᱮ ᱢᱮᱱᱰᱚ ᱟᱵᱩ ᱮᱠᱚᱛᱟ ᱨᱮᱭᱟᱜ ᱢᱮᱱᱰᱚ ᱟᱵᱩ ᱱᱮᱱᱛᱟᱜ ᱨᱮᱜᱮ ᱟᱵᱩ ᱵᱷᱤᱛᱟᱹᱨ ᱨᱮ ᱢᱟᱱᱮ ᱮᱠᱚᱛᱟ ᱠᱟ ᱦᱩᱡᱩᱜ ᱛᱮᱱᱮ, ᱮᱱᱟ ᱜᱮ ᱫᱩᱠᱩ ᱪᱤᱨᱜᱮᱞᱚᱜ ᱛᱟᱱᱟ᱾ ᱮᱱᱟᱛᱮ ᱱᱮᱱᱛᱟᱜ ᱛᱮᱱᱟᱜ ᱟᱵᱩ ᱦᱟᱜᱟ ᱠᱚ ᱠᱟᱡᱤ ᱵᱩ ᱮ ᱡᱮᱢᱚᱱ ᱪᱤ ᱟᱵᱩ ᱚᱠᱚᱱᱟ ᱟᱭᱟᱜ ᱡᱚᱱᱚᱢ ᱫᱤᱱ ᱢᱮᱱᱛᱮᱭᱟ ᱛᱟᱹᱨᱤᱠᱷ ᱦᱤᱥᱟᱹᱵ ᱛᱮᱵᱩ ᱢᱟᱱᱟᱛᱤᱝ ᱛᱮᱱᱮ᱾ ᱚᱱᱟ ᱛᱤᱥᱤᱝ ᱫᱤᱱ ᱨᱮ ᱜᱚᱴᱟ ᱫᱤᱥᱚᱢ ᱨᱮ ᱮᱱᱟ ᱜᱮᱵᱩ ᱢᱟᱱᱟᱛᱤᱝ ᱠᱮ, ᱟᱸᱰᱚ ᱤᱲᱤ ᱵᱟᱲᱟᱝ ᱠᱟ ᱠᱮ ᱛᱮ ᱟᱵᱩ ᱢᱤᱭᱮᱫ ᱫᱤᱱ ᱨᱮᱜᱮ ᱵᱩ ᱢᱟᱱᱟᱛᱤᱝ ᱠᱮ, ᱟᱵᱩ ᱮᱠᱚᱛᱟ ᱵᱩ ᱟᱹᱜᱩᱭ ᱠᱮ, ᱚᱠᱚᱱᱟ ᱪᱤᱱᱟ ᱟᱵᱩ ᱫᱤᱞᱞᱤ ᱫᱚᱨᱵᱟᱨ ᱨᱮᱵᱩ ᱠᱟᱡᱤ ᱛᱮᱱᱮ ᱡᱮ ᱟᱵᱩ ᱵᱷᱟᱥᱟ ᱥᱤᱠᱨᱩᱛᱤ ᱮᱢᱟ ᱵᱩ ᱠᱮ᱾ ᱛᱚ ᱮᱱ ᱞᱮᱠᱟ ᱜᱮ ᱛᱤᱥᱤᱝ ᱟᱵᱩ ᱟᱭᱟᱜ ᱡᱚᱱᱚᱢ ᱫᱤᱱ ᱨᱮ ᱡᱩᱫᱤ ᱟᱵᱩ ᱳᱰᱤᱥᱟ ᱨᱮ ᱥᱚᱨᱠᱟᱨ ᱵᱩ ᱢᱮᱛᱟᱭ ᱪᱷᱩᱴᱤ ᱮᱢᱟ ᱞᱮᱢᱮ, ᱪᱷᱩᱴᱤ ᱮᱱ ᱫᱚ ᱟᱵᱩ ᱚᱠᱚᱱ ᱦᱤᱥᱟᱹᱵ ᱮ ᱮᱢᱟ ᱵᱩ ᱮ, ᱮᱱᱟ ᱜᱮ ᱟᱵᱩ ᱫᱩᱠᱩ ᱮᱱ ᱫᱚ ᱟᱵᱩ ᱱᱮᱱ ᱦᱟᱜᱟ ᱠᱚ ᱮᱱᱟ ᱜᱮ ᱠᱟᱡᱤ ᱫᱚ ᱡᱮ ᱟᱵᱩ 19 ᱛᱟᱹᱨᱤᱠᱷ ᱜᱮ ᱥᱟᱵᱤᱱ ᱡᱟᱱ ᱛᱟᱜ ᱨᱮᱵᱩ ᱢᱟᱱᱟᱛᱤᱝ ᱨᱮ ᱟᱵᱩ ᱩᱣᱟ ᱩᱣᱟ ᱨᱮᱵᱩ ᱢᱟᱱᱟᱛᱤᱝ ᱠᱮ, ᱟᱹᱞᱤᱧ ᱢᱟᱞᱤᱧ ᱢᱮᱱᱮᱭᱟ ᱩᱣᱟ ᱩᱣᱟ ᱨᱮᱵᱩ ᱢᱟᱱᱟᱛᱤᱝ ᱠᱮ᱾ ᱟᱸᱰᱚ ᱡᱮᱢᱚᱱ ᱟᱵᱩ ᱜᱩᱨᱩ ᱜᱚᱢᱠᱮ ᱟᱵᱩ ᱯᱚᱨᱤᱪᱚᱭ, ᱟᱵᱩ ᱡᱟᱹᱛᱤ ᱨᱮᱭᱟᱜ ᱩᱯᱨᱩᱢ ᱵᱩ ᱨᱤᱠᱟᱹ ᱟᱠᱟ, ᱟᱸᱰᱚ ᱟᱵᱩ ᱞᱤᱯᱤ, ᱟᱵᱩ ᱵᱷᱟᱥᱟ, ᱥᱚᱝᱥᱠᱨᱩᱛᱤ, ᱟᱵᱩ ᱯᱚᱨᱤᱵᱟᱨ ᱛᱮᱜᱮ ᱪᱤ ᱟᱵᱩ ᱩᱣᱟ ᱛᱮ ᱟᱵᱩ ᱵᱩ ᱵᱟᱧᱪᱟᱣ ᱨᱤᱠᱟᱹ ᱟᱠᱟ, ᱮᱱᱟ ᱜᱮ ᱟᱵᱩ ᱥᱟᱵᱤᱱ ᱦᱟᱜᱟ ᱠᱚ ᱛᱟᱜ ᱨᱮ ᱟᱨᱫᱟᱥ ᱴᱟᱭᱤᱱ ᱛᱮᱱᱮ, ᱢᱟᱹᱱᱤ ᱢᱤᱱᱮᱝ ᱜᱮ ᱡᱟᱜᱟᱨ ᱠᱮᱛᱮ ᱥᱟᱱᱟᱢ ᱠᱚ ᱟᱸᱰᱚᱢ ᱥᱤᱡᱚᱜᱼᱟ᱾ ᱤᱥᱩ ᱤᱥᱩ ᱵᱤᱛᱤᱭᱮᱢ᱾